ꓳ ꓟ ꓠ ꓫꓴ ꓠꓴ ꓮ ꓗꓪ ꓔ ꓠꓬꓲ ꓬꓰ꓿ ꓮ ꓗꓹ ꓟꓶ ꓞꓳ ꓔ ꓠꓯ ꓐꓳ ꓞꓳ ꓔ ꓠꓯ꓿ ꓮ ꓙꓳ ꓙꓳ ꓛꓳ ꓠꓬꓲ ꓞꓹ ꓐꓶ ꓠꓬꓲ ꓞꓹ ꓐꓶ꓿ ꓕꓱ ꓕꓱ ꓮꓽ ꓘꓶꓸ ꓑꓲ ꓮꓽ ꓘꓶꓸ ꓑꓲ ꓕꓱ ꓟ ꓔꓯ ꓑꓲ ꓕꓱ ꓟ ꓔꓯ ꓑꓲ꓿ ꓮ ꓔꓯ ꓔꓲ ꓡꓰ ꓮꓽ ꓘꓶꓸ ꓑꓲ ꓠꓯ ꓕꓱ ꓟ ꓔꓯ ꓑꓲ ꓟꓽ ꓑꓲ ꓔ ꓟꓽ ꓙꓰ ꓡꓳ ꓬꓰ꓿ ꓑꓲ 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 ꓕꓲ ꓦ꓿ ꓡꓰ ꓑꓲ ꓮꓽ ꓘꓶꓸ ꓑꓲ꓿ ꓮꓽ ꓘꓶꓸ ꓑꓲ ꓮꓽ ꓘꓶꓸ ꓑꓲ꓿ ꓠꓲꓹ ꓞꓹ ꓙꓰ ꓠꓲꓹ ꓞꓹ ꓙꓰ꓿ ꓳ ꓠꓬꓲ ꓙꓵꓽ ꓣꓳ ꓙꓵꓽ ꓣꓳ ꓬꓲ ꓘꓶꓻ ꓙꓵꓽ ꓣꓳ ꓟꓽ ꓙꓵꓽ ꓠ ꓙꓰ ꓐꓯ ꓡ꓿ ꓖꓳ ꓢꓳ ꓟ ꓑꓲ ꓖꓳ ꓢꓳ ꓟ ꓑꓲ ꓕꓲ ꓡꓰ ꓑꓲ ꓕꓲ ꓡꓰ ꓖꓳ ꓢꓳ ꓗꓲ ꓛꓳ ꓡꓳ ꓛꓳ ꓮ ꓘꓶꓸ ꓔ ꓑꓳ ꓔ ꓑꓳ ꓔ ꓑꓳ ꓔ ꓑꓳ ꓛꓳ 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 ꓡꓳ꓿ ꓑꓲ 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 ꓖꓳ ꓢꓳ ꓟ ꓑꓲ ꓕꓲ ꓡꓰ ꓑꓲ ꓮꓽ ꓘꓶꓸ ꓑꓲ ꓕꓲ ꓡꓰ ꓓꓴ ꓕꓲ ꓡꓰ ꓓꓴ ꓕꓲ ꓡꓰ ꓓꓴ ꓕꓲ ꓡꓰ ꓓꓴ ꓕꓲ ꓡꓰ ꓮꓽ ꓘꓶꓸ ꓑꓲ ꓖꓳ ꓢꓳ ꓟ ꓑꓲ ꓗꓳ ꓗꓳ ꓗꓷ ꓛꓳ ꓗꓳ ꓳ ꓡꓲ ꓕꓽ ꓬꓲ ꓳ ꓡꓲ ꓕꓽ ꓬꓲ ꓠꓯ ꓗꓷ ꓘꓶꓻ ꓙꓵꓽ ꓡꓳ꓿ ꓮ ꓘꓶꓻ ꓙꓵꓽ ꓣꓳ ꓘꓶꓻ ꓙꓵꓽ ꓣꓳ ꓕꓲ ꓡꓰ ꓐꓯ ꓕꓲ ꓡꓰ ꓮ ꓕꓱ ꓫꓵꓻ ꓡꓯ ꓫꓵꓻ ꓟꓽ ꓕꓱ ꓡꓳ ꓟ ꓚꓳ ꓑꓲ ꓚꓳ ꓑꓲ ꓚꓳ ꓑꓲ ꓕꓱ ꓗꓪ ꓕꓱ ꓗꓪ ꓑꓲ ꓬꓰ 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 ꓙꓲ ꓐꓲ ꓠꓬꓲ ꓛꓳ ꓠꓬꓲ ꓛꓳ ꓮ ꓘꓶꓻ ꓙꓵꓽ ꓖꓳ ꓙꓵꓽ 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 ꓪ ꓪ ꓪ ꓪ ꓪ ꓪ ꓪ ꓡꓱ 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 ꓕꓱ ꓔ ꓔꓲ ꓛꓬ ꓡꓳ ꓙꓰ ꓕꓲ ꓡꓲ ꓕꓲ ꓡꓲ ꓬꓰ ꓕꓲ ꓡꓲ ꓬꓰ ꓕꓲ ꓡꓲ ꓬꓰ ꓫꓵꓻ ꓗꓹ ꓛꓲ ꓗꓹ ꓛꓲ ꓗꓹ ꓛꓲ ꓖꓬ ꓖꓬ ꓡ ꓡꓰ ꓟ ꓓꓰ ꓧꓪ ꓔ ꓦ ꓦ ꓮ ꓟ ꓡꓯ ꓪꓴꓸ ꓖꓬ ꓟ